ꓢꓲ ꓒꓽ ꓠꓯꓸ ꓗꓪ ꓠꓲꓹ ꓠꓵˍ ꓟ ꓣꓳꓽ ꓡꓲ ꓢꓴ ꓬꓲꓼ ꓤ ꓠꓬꓲ ꓤ ꓐꓴ ꓔꓯ ꓬꓲ-ꓡꓲ-ꓫꓸ ꓙ ꓖꓴ ꓗꓪ ꓐꓰ ꓦ ꓗꓪ ꓢꓳ ꓣꓴ ꓢꓯꓼ ꓪꓽ ꓣꓴ ꓠꓹ ꓟ ꓐꓱ ꓶ ꓠꓴ ꓠꓲꓹ ꓗꓪ ꓐꓰ ꓢꓯꓸ ꓕꓲ ꓪꓺꓼ ꓬꓲꓼ ꓠꓬꓲꓸ ꓢꓯꓼ ꓖꓶ ꓩꓴ ꓡ ꓡꓳ꓿ ꓬꓲ-ꓡꓲ-ꓫꓸ ꓔꓯ ꓐꓹ ꓐ ꓪꓴ-ꓢ ꓠꓬ ꓬꓲ-ꓡꓲ-ꓬ ꓕꓯꓽ ꓢꓳ ꓠꓬꓲꓽ ꓝꓸ ꓟ ꓦ ꓟꓬ ꓞꓲ ꓟꓬ ꓖꓶ ꓢꓲ ꓠꓲ ꓓꓴꓽ ꓙꓽ ꓟꓶ ꓓꓳ ꓞꓲ ꓡꓲ ꓟ ꓬꓰ ꓢꓲ ꓠꓲ ꓪꓴ-ꓢ ꓟꓲꓽ ꓬꓰ ꓖꓶˍ ꓟ ꓟꓸ ꓒ ꓓꓽ ꓟ ꓕꓲ ꓣꓳ ꓥ ꓡꓳ꓿ ꓕꓱ ꓡꓱ ꓒꓲꓼ ꓡ ꓠꓹ ꓟ ꓐꓱ ꓶ ꓬꓲ ꓪꓴꓸ ꓔꓴˍ ꓟ ꓠꓬ ꓮ ꓡꓲ ꓗꓪ ꓐꓰ ꓥ ꓡꓳ꓿ ꓬꓲ ꓔꓯ ꓪꓴ-ꓢ ꓟꓲꓽ ꓬꓰ ꓢꓴ ꓟꓸ ꓒ ꓬꓲ-ꓡꓲ-ꓬ ꓡꓯ ꓘꓴ ꓡ ꓕꓯ ꓬꓲ ꓠꓬ ꓬꓲ ꓙꓳˍ ꓟ ꓟꓲꓽ ꓮꓽ ꓙꓵ ꓔꓯ ꓡꓳꓺ ꓔ ꓬꓰ ꓢꓲ ꓠꓲ ꓪꓴ-ꓢ ꓟꓲꓽ ꓬꓰ ꓢꓴ ꓟꓸ ꓒ ꓗꓸ ꓠꓯꓸ ꓞꓳ ꓗꓪ ꓙ ꓣꓳꓽ ꓢꓲ ꓠꓲ ꓬꓲ ꓠꓬ ꓣꓱꓽ ꓙ ꓔꓳꓹ ꓙ ꓡꓳ꓿ ꓖꓳ ꓦꓬꓼ ꓠꓬꓲ ꓗꓪ ꓬꓲ-ꓢꓷ-ꓡꓰ ꓐꓴ ꓠꓬ ꓜ ꓜꓽˍ ꓕꓯ ꓡꓯꓼ ꓒꓯꓹ ꓞꓲꓽ ꓢꓲ ꓠꓲ ꓜ ꓜꓽˍ ꓡꓳ꓿ ꓕꓱ ꓡꓱ ꓜ ꓜꓽˍ ꓕꓯ ꓬꓲ-ꓡꓲ-ꓬ ꓜ ꓜꓽ ꓓꓴ ꓬꓲ-ꓡꓲ-ꓫꓸ ꓠꓬ ꓡꓯꓼ ꓒꓯꓹ ꓞꓲꓽ ꓬꓰ ꓙ ꓧꓳꓸ ꓖꓶ ꓜ ꓜꓽ ꓓꓴ ꓕꓯ ꓥ ꓟꓲ ꓜ ꓜꓽ ꓠꓹ ꓟ ꓬꓲ ꓪꓴꓸ ꓔꓴˍ ꓕꓯ ꓥ ꓟꓲ ꓬꓲ ꓠꓬ ꓣꓱꓽ ꓙ ꓬꓲ ꓬꓲꓻ ꓞ ꓬꓲꓻ ꓡꓱ ꓬꓲꓻ ꓙ ꓮꓸ ꓫꓵ ꓠꓱˍ ꓥ ꓟꓲ ꓮꓸ ꓫꓵ ꓧꓪ ꓖꓶ ꓬꓲ ꓬꓲꓼ ꓔ ꓖꓳ ꓫꓬꓹ ꓖꓶ ꓬꓲ ꓐꓵ ꓞꓱꓽ ꓟꓵ ꓛꓲ ꓞꓲꓽ ꓖꓶ ꓓꓳꓽ ꓓꓳ ꓙ ꓫꓱꓽˍ ꓕꓯ ꓬꓲ ꓖꓴꓽ ꓙꓴꓽ ꓔꓯ ꓟꓯꓻ ꓙ ꓢꓲ ꓠꓲ ꓕꓱ ꓡꓱ ꓬꓲ-ꓡꓲ-ꓬ ꓗꓸ ꓠꓯꓸ ꓢꓳ ꓗꓪ ꓬꓲ ꓠꓬ ꓙ ꓣꓳꓽ ꓢꓲ ꓠꓲ ꓪꓴ-ꓢ ꓟꓲꓽ ꓬꓰ ꓢꓴ ꓔꓯ ꓣꓱꓽ ꓙ ꓔꓳꓹ ꓙ ꓡꓳ꓿ ꓕꓱ ꓡꓱ ꓣꓱꓽ ꓙ ꓔꓳꓹ ꓙ ꓢꓲ ꓠꓲ ꓕꓲ ꓠꓬꓲ ꓙꓳˍ ꓕꓯ ꓬꓲ-ꓡꓲ-ꓬ ꓠꓬ ꓟꓳꓼ ꓗꓪ ꓗꓴꓷꓼ ꓙꓰ ꓠꓹ ꓟ ꓬꓲ ꓚꓱꓹ ꓛꓲ ꓡ ꓕꓯ ꓬꓲ-ꓡꓲ-ꓫꓸ ꓔꓯ ꓠꓴ ꓠꓲ ꓥꓪ ꓧꓹ ꓡꓯꓽ ꓘꓳ ꓡꓯ ꓐꓰ ꓫꓸ ꓕꓱˍ ꓡꓳ꓿ ꓕꓱ ꓡꓱ ꓫꓸ ꓕꓱˍ ꓕꓯ ꓥ ꓟꓲ ꓬꓲ-ꓡꓲ-ꓫꓸ ꓠꓬ ꓦ ꓥꓪ ꓬꓲ ꓗꓸ ꓠꓯꓸ ꓢꓳ ꓪ ꓕꓳ ꓟꓬ ꓘꓳ ꓛꓳ ꓥ ꓟꓲ ꓫꓸ ꓟꓳ ꓡꓰ ꓟꓽ ꓐꓯ ꓡ ꓡꓯꓼ ꓫꓴ ꓡꓰ ꓟꓽ ꓖꓶ ꓡ ꓛꓵꓽ ꓔꓴˍ ꓟ ꓡꓰ ꓟꓽ ꓫꓸ ꓕꓱ ꓡ ꓠꓴ ꓠꓲ ꓥꓪ ꓧꓹ ꓡꓯꓽ ꓘꓳ ꓠꓲ ꓐꓰ ꓕꓱ ꓡꓱ ꓐꓯˍ ꓟ ꓠꓬ ꓐꓰ ꓐꓯ ꓢꓲ ꓠꓲ ꓓꓵꓽ ꓙꓽ ꓢꓲ ꓠꓲ ꓧꓪꓽ ꓠꓲꓹ ꓡꓶꓽ ꓗꓪ ꓐꓰ ꓠꓲꓹ ꓢꓲꓼ ꓢꓲ ꓠꓲ ꓧꓹ ꓡꓯꓽ ꓘꓳ ꓓꓴ ꓙꓳˍ ꓡꓳ꓿ ꓖꓳ ꓡꓱ ꓥ ꓟꓲ ꓬꓲ-ꓡꓲ-ꓫꓸ ꓠꓬ ꓙ ꓣꓳˍ ꓡꓳ꓿ ꓟꓸ ꓒꓳꓹ ꓠꓴ ꓠꓲ ꓥꓪ ꓠꓲ ꓫꓱꓽˍ ꓟ ꓡꓰ ꓟꓽ ꓥ ꓠꓬ ꓟꓽ ꓧꓹ ꓡꓯꓽ ꓘꓳ ꓐꓰ ꓕꓱ ꓡꓱ ꓒꓳꓹ ꓖꓶˍ ꓡꓳ꓿ ꓝꓮꓲ ꓡꓳ ꓒꓱ ꓕꓲ ꓒꓱ ꓗꓪ ꓛꓲ ꓬꓰ ꓠꓬ ꓬꓲ-ꓡꓲ-ꓬ ꓠꓬ ꓠꓴ ꓠꓲ ꓥꓪ ꓧꓹ ꓡꓯꓽ ꓘꓳ ꓡꓯ ꓐꓰ ꓒꓳꓹ ꓖꓶˍ ꓡꓳ꓿ ꓖꓳ ꓡꓱ ꓥ ꓟꓲ ꓬꓲ-ꓡꓲ-ꓫꓸ ꓠꓬ ꓥꓳ ꓥꓪ ꓔꓳ ꓬꓰ ꓥꓳ ꓐꓰ ꓬꓲ ꓕꓱ ꓡꓱ ꓟꓽ ꓒꓳꓹ ꓖꓶ꓿ ꓟꓸ ꓒꓳꓹ ꓠꓴ ꓠꓲ ꓥꓪ ꓫꓱꓽˍ ꓟ ꓡꓰ ꓟꓽ ꓥ ꓠꓬ ꓥꓪ ꓠꓴ ꓠꓲ ꓥꓪ ꓟꓽ ꓧꓹ ꓐꓰ ꓕꓱ ꓡꓱ ꓙ ꓣꓳꓽ ꓢꓲ ꓬꓲ ꓗꓸ ꓠꓯꓸ ꓢꓳ ꓗꓪ ꓛꓳˍ ꓡꓳ꓿ ꓳ ꓬꓲ-ꓡꓲ-ꓫꓸ ꓕꓱ ꓟ ꓠꓬ ꓪꓴ-ꓢ ꓔꓯ ꓠꓲꓹ ꓠꓵ ꓢꓴ ꓥ ꓐ꓾ ꓪꓴ-ꓢ ꓚꓳ ꓑꓸ ꓔꓯ ꓣꓱꓽ ꓙ ꓔꓳꓹ ꓙ ꓠꓲꓹ ꓫꓵˍ ꓟ ꓠꓲꓹ ꓟ ꓒ ꓑꓲꓸ ꓙꓳ ꓢꓴ ꓥ ꓐ ꓐꓯˍ ꓟ ꓕꓱ ꓟ ꓔꓯ ꓬꓲ-ꓡꓲ-ꓬ ꓪꓴ-ꓢ ꓟꓲꓽ ꓬꓰ ꓢꓴ ꓟꓸ ꓒ ꓠꓬ ꓢꓷꓸ ꓬꓰˍ ꓡꓳ꓿ ꓕꓱ ꓡꓱ ꓢꓷꓸ ꓬꓰ ꓗꓸ ꓠꓯꓸ ꓕꓯ ꓬꓲ ꓠꓬ ꓧꓹ ꓡꓯꓽ ꓘꓳ ꓠꓹ ꓟ ꓟꓽ ꓐꓯ ꓐꓯ ꓐꓰ ꓧꓳꓽ ꓙꓰˍ ꓡꓳ꓿ ꓕꓱ ꓡꓱ ꓧꓳꓽ ꓙꓰ ꓢꓲ ꓬꓲ ꓟꓵꓽ ꓡꓱ ꓗꓪ ꓬꓲ-ꓡꓲ-ꓬ ꓟꓴꓽ ꓗꓪ ꓗꓴꓷꓼ ꓓꓯ ꓬꓰ ꓠꓹ ꓟ ꓬꓲ ꓚꓵ ꓛꓲ ꓠꓹ ꓔꓯ ꓬꓲ-ꓡꓲ-ꓫꓸ ꓔꓯ ꓠꓴ ꓮꓸ ꓫꓵ ꓓꓰꓽ ꓠꓲꓹ ꓫꓵˍ ꓡꓳ꓿ ꓠꓴ ꓓꓰꓽ ꓠꓲꓹ ꓫꓵˍ ꓟ ꓕꓲ ꓟ ꓓꓰꓽ ꓔ ꓡꓳ ꓐꓰ ꓘꓹ ꓘꓶꓽ ꓒꓴ ꓗꓷˍ ꓡꓳ꓿ ꓕꓱ ꓡꓱ ꓐꓰ ꓬꓲ ꓔꓯ ꓘꓹ ꓘꓶꓽ ꓒꓴ ꓗꓷˍ ꓕꓯ ꓬꓲ-ꓡꓲ-ꓫꓸ ꓠꓬ ꓥꓪ ꓔꓯ ꓦꓲ ꓪꓴꓻ ꓖꓶ ꓡꓯ꓾ ꓥꓪ ꓔꓯ ꓪ ꓔꓲꓸ ꓟꓲꓸ ꓙꓽ ꓗꓪ ꓙꓰ ꓢꓲ ꓠꓲ ꓫꓸ ꓕꓱ ꓖꓶ ꓬꓰ ꓡꓯ꓾ ꓟꓲ ꓓꓳꓽ ꓙꓳ ꓠꓹ ꓟ ꓐꓱ ꓶ ꓢꓷꓸ ꓙ ꓟꓳ ꓙ ꓔ ꓬꓲ ꓡꓯ ꓐꓰ ꓬꓲ ꓠꓬ ꓟꓽ ꓓꓰꓽ꓿ ꓬꓲ ꓠꓬ ꓮꓸ ꓫꓵ ꓓꓰꓽˍ ꓡꓳ꓿ ꓟꓸ ꓒꓳ ꓠꓴ ꓕꓯꓽ ꓢꓳ ꓗꓪ ꓪꓴ-ꓢ ꓡꓰ ꓣꓱꓽˍ ꓟ ꓦ ꓥꓪ ꓔꓯ ꓠꓬꓲ ꓝꓸ ꓣꓱꓽ ꓠꓹ ꓟ ꓐꓱ ꓶ ꓐꓯ ꓢꓲ ꓠꓲ ꓓꓰꓽˍ ꓡꓳ꓿ ꓕꓱ ꓡꓱ ꓓꓰꓽˍ ꓕꓯ ꓬꓲ ꓓꓰꓽˍ ꓟ ꓕꓱ ꓟ ꓠꓬ ꓮꓽ ꓘꓶꓸ ꓜꓳꓽˍ ꓡꓳ꓿ ꓠꓴ ꓠꓬ ꓮꓽ ꓘꓶꓸ ꓪ ꓫꓸ ꓟ ꓡꓯꓼ ꓫꓴ ꓔꓯ ꓓꓰꓽˍ ꓐ꓿ ꓠꓴ ꓠꓲ ꓥꓪ ꓧꓹ ꓡꓯꓽ ꓘꓳˍ ꓟ ꓔꓯ ꓟꓳꓻˍ ꓕꓯ ꓠꓬ ꓠꓴ ꓪꓸ ꓥꓳ ꓐꓰ ꓒꓳꓹ ꓖꓶ ꓢꓲ ꓠꓲ ꓬꓲ ꓪꓽ ꓠꓬꓲꓽ ꓣꓳ ꓧꓹ ꓡꓯꓽ ꓘꓳˍ ꓕꓯ ꓬꓲ-ꓡꓲ-ꓫꓸ ꓠꓬ ꓟꓳꓻˍ ꓡꓳ꓿ ꓖꓳ ꓟ ꓑꓳꓸ ꓓꓴ ꓠꓬꓲꓽ ꓝꓸ ꓟ ꓟꓬ ꓞꓲ ꓠꓬ ꓬꓲ-ꓡꓲ-ꓫꓸ ꓕꓯꓽ ꓢꓳ ꓗꓪ ꓘꓳ ꓣꓴ ꓟꓶ ꓢꓲ ꓠꓲ ꓬꓲ-ꓡꓲ-ꓫꓸ ꓠꓬ ꓠꓬꓲꓽ ꓝꓸ ꓟ ꓦ ꓢꓯꓼ ꓪꓽ ꓗꓪ ꓐꓰ ꓟꓲ ꓓꓳꓽ ꓙꓳ ꓙꓳ ꓟꓸ ꓒ ꓓꓽ ꓟ ꓟꓲꓽ ꓬꓰ ꓡꓳꓹ ꓖꓶ ꓢꓴ ꓥ ꓡꓳ꓿ ꓚ ꓟꓲꓽ ꓕꓱ ꓟ ꓗꓪ ꓐꓰ ꓠꓬꓲꓸ ꓠꓬꓲ ꓣꓳ ꓪꓴ-ꓢ ꓦ ꓡꓱ ꓢꓴ ꓐꓴ ꓢꓳ ꓣꓴ ꓠꓹ ꓟ ꓠꓬ ꓣꓳ ꓠꓬ ꓠꓻ ꓐ ꓕꓲ ꓪꓴ-ꓢ ꓐꓯ ꓘꓶ ꓠ ꓡꓳꓹ ꓟ ꓗꓪ ꓙ ꓣꓳ ꓡꓯ꓾ ꓠꓻ ꓐ ꓠꓬꓲꓽ ꓪꓴ-ꓢ ꓢꓲꓽ ꓫꓬ ꓟ ꓦ ꓡꓰ ꓟꓸ ꓖꓶ ꓑꓱꓺ ꓖꓶˍ ꓟ ꓗꓪ ꓠ ꓡꓳꓸ ꓡꓯ ꓙ ꓣꓳ ꓡꓯ꓾ ꓠꓻ ꓐ ꓢ ꓪꓴ-ꓢ ꓦ ꓡꓱ ꓢꓴ ꓕꓲ ꓣꓳ ꓐꓰ ꓐꓯ ꓕꓯ ꓠꓬ ꓦ ꓗꓪ ꓐꓰ ꓪꓴ-ꓢ ꓐꓯ ꓘꓶ ꓗꓪ ꓐꓰ ꓔꓱꓹˍ ꓟ ꓐꓯ ꓘꓶ ꓗꓪ ꓐꓰ ꓧꓳꓽ ꓖꓶ ꓟꓳꓸ ꓖꓶ ꓢꓴ ꓦ ꓟꓸ ꓒ ꓟꓸ ꓟ ꓙꓳ ꓠ ꓗꓹ ꓡꓳ꓿ ꓕꓱ ꓡꓱ ꓫꓵꓽ ꓦ ꓟꓸ ꓒ ꓟꓸ ꓟ ꓡꓰ ꓟꓸ ꓖꓶ ꓑꓱꓺ ꓖꓶˍ ꓟ ꓔꓯ ꓛꓳ ꓬꓲ ꓔꓯ ꓣꓱꓽ ꓙ ꓔꓳꓹ ꓙˍ ꓟ ꓗꓪ ꓐꓰ ꓟꓴꓽ ꓗꓪ ꓗꓴꓷꓼ ꓗꓪ ꓥ ꓟꓲ ꓠꓴ ꓐꓱ ꓶ ꓡꓯꓼ ꓫꓴ ꓒꓲꓼ ꓡ ꓠꓹ ꓟ ꓐꓱ ꓶ ꓟꓲ ꓠꓯ ꓗꓪ ꓥ ꓟꓲ ꓠꓬꓲ ꓝꓸ ꓟ ꓪꓴ-ꓢ ꓡꓰ ꓚꓲ ꓛꓬ ꓔꓯ ꓣꓱꓽ ꓡ ꓠꓹ ꓟ ꓐꓱ ꓶ ꓬꓲ-ꓡꓲ-ꓫꓸ ꓚ ꓟꓲꓽ ꓗꓪ ꓐꓰ ꓠꓬꓲꓸ ꓠꓬꓲ ꓣꓳ ꓠꓬ ꓢꓳ ꓣꓴ ꓠꓹ ꓟ ꓐꓱ ꓶ ꓪꓴ-ꓢ ꓐꓯ ꓘꓶ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿ ꓑ ꓙꓽ ꓢꓴ ꓠꓴ ꓐꓱ ꓶ ꓦ ꓖꓪ ꓜꓽ ꓜꓲꓼ ꓢꓲ ꓠꓲ ꓦ ꓖꓪ ꓢꓯꓼ ꓪꓽ ꓒꓲꓼ ꓡ ꓝꓲ꓿